ꓡꓲ ꓢꓴ ꓢꓯꓼ ꓔꓯ ꓠꓻ ꓡꓳꓸ ꓢꓰ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓪꓴꓸ ꓠꓶꓸ ꓔꓯ ꓒꓬꓽ ꓡꓲ ꓢꓲ ꓟ 10 ꓚꓱꓹ ꓗꓪ ꓐꓰ ꓥꓪ ꓚꓱꓹ ꓔꓯ ꓐꓯ ꓟꓽ ꓓꓴ ꓥꓳ꓿ ꓓ ꓪꓴꓸ ꓕꓲ ꓠꓬ ꓠꓯꓼ ꓠꓯꓼ ꓤ ꓟꓽ ꓤ ꓟ ꓞꓳ ꓤ ꓮꓽ ꓟꓬꓹ ꓠꓬ ꓠꓯꓼ ꓠꓯꓼ ꓤ ꓟꓽ ꓤ ꓟ ꓑꓴꓸ ꓓꓴ ꓪꓴꓸ ꓠꓶꓸ ꓔꓯ ꓒꓬꓽ ꓡꓲ ꓢꓲˍ ꓡꓳ꓿ ꓠꓯꓼ ꓠꓯꓼ ꓤ ꓟꓽ ꓤ ꓟ ꓑꓴꓸ ꓓꓴ ꓞꓲ ꓢꓯꓼ ꓫꓵꓽ ꓔꓯ ꓠꓲꓹ ꓬꓲ ꓢꓲ ꓢꓲ ꓪꓴꓸ ꓠꓶꓸ ꓐꓱ ꓢꓯꓼ ꓧꓪ ꓚꓱꓹ ꓗꓪ ꓟꓽ ꓛꓲ ꓬꓲ ꓢꓲ ꓟ ꓑꓴꓸ ꓓꓴ ꓥ ꓡꓳ꓿ ꓠꓵ ꓬꓲ ꓟꓴꓽ ꓘꓴꓽ ꓛꓲˍ ꓟ ꓬꓲ ꓟꓴꓽ ꓘꓴꓽ ꓛꓲˍ ꓟ ꓑꓴꓸ ꓓꓴ ꓪꓴꓸ ꓠꓶꓸ ꓗꓪ ꓛꓲ ꓬꓰ ꓢꓲ ꓪꓴꓸ ꓠꓶꓸ ꓔꓯ ꓐꓬ ꓡꓲ ꓢꓲˍ ꓡꓳ꓿ ꓠꓻ ꓐꓽ ꓢ ꓞꓲ ꓢꓯꓼ ꓮꓽ ꓟꓬꓹ ꓤ ꓟ ꓢꓳꓹ ꓤ ꓖꓳ ꓓꓱ ꓠꓯꓸꓼ ꓗꓪ ꓮꓽ ꓟꓬꓹ ꓣꓳꓽ ꓣꓲˍ ꓥ ꓟꓲ ꓣꓳꓽ ꓣꓲˍ ꓟ ꓕꓯꓽ ꓢꓲ ꓤ ꓐꓯ ꓠꓽ ꓟꓽ ꓙꓲˍ ꓡꓳ꓿ ꓤ ꓠꓱ ꓕꓽ ꓞꓲ ꓢꓯꓼ ꓟ ꓮꓽ ꓟꓬꓹ ꓛꓲˍ ꓐꓯ ꓡꓰ ꓞꓳ ꓡꓱ ꓗꓪ ꓐꓰ ꓢꓸ ꓢꓲ ꓢꓳꓹ ꓤ ꓕꓲ ꓣꓳ ꓔꓯ ꓤ ꓠꓱ ꓤ ꓬꓲ ꓐꓰ ꓔꓲ ꓡꓰ ꓘꓳ ꓟꓽ ꓙꓲ꓿ ꓞꓲ ꓢꓯꓼ ꓠꓬ ꓑꓱ-ꓣꓳ-ꓔꓲ ꓢꓯꓼ ꓔꓯ ꓢꓯꓼ ꓐꓽ ꓡꓲ ꓢꓲˍ ꓟ ꓥ ꓡꓳ꓿ ꓠꓻ ꓐꓽ ꓡꓰ ꓟꓲ ꓦꓲ ꓟꓽ ꓫꓬꓻ ꓟ ꓣꓳꓽ ꓔꓬ ꓟ ꓚꓳ ꓡꓳ ꓡꓳ ꓗꓪ ꓢꓴ ꓠꓴˍ ꓟ ꓟꓲ ꓦꓲ ꓢꓯꓼ ꓮꓽ ꓟꓬꓹ ꓙꓳˍ ꓟ ꓑꓴꓸ ꓓꓴ ꓙꓲˍ ꓟ ꓟꓲ ꓦꓲ ꓢꓯꓼ ꓟ ꓠꓲꓸ ꓬꓰˍ ꓥ ꓟꓲ ꓮꓳ-ꓢꓲ-ꓙꓲ ꓢꓯꓼ ꓔꓯ ꓪˍ ꓟ ꓮꓽ ꓘꓶꓸ ꓟꓽ ꓙꓳˍ ꓟ ꓑꓴꓸ ꓓꓴ ꓪꓴꓸ ꓠꓶꓸ ꓮꓽ ꓘꓶꓸ ꓙꓵꓻ ꓠꓹ ꓟ ꓔꓯ ꓠꓲꓸ ꓬꓰ ꓢꓲˍ ꓡꓳ꓿ ꓠꓻ ꓐꓽ ꓥꓪ ꓲ ꓟꓶ ꓟꓬꓽ ꓬꓰˍ ꓟ ꓲ ꓟꓶ ꓟꓬꓽ ꓬꓰˍ ꓟ ꓠꓽ ꓲ ꓟꓶ ꓛꓵˍ ꓟ ꓬꓲ ꓙꓵꓹ ꓙ ꓡꓰ ꓢꓲ ꓲ ꓟꓶ ꓬꓰ ꓐꓯ ꓠꓽ ꓢꓯꓸ ꓔꓯ ꓫꓵꓻ ꓚꓵ ꓢꓲ ꓠꓴ ꓪꓴꓸ ꓠꓶꓸ ꓔꓯ ꓐꓬ ꓬꓰ ꓢꓲˍ ꓡꓳ꓿ ꓮ ꓟꓶ ꓥꓪ ꓢꓷꓸ ꓙ ꓟꓳ ꓙ ꓩ ꓟ ꓔꓯ ꓠꓻ ꓡꓳ ꓪ ꓕꓯ ꓢꓸ ꓢꓲ ꓟꓽ ꓬꓰ ꓠꓹ ꓟ ꓢꓯꓼ ꓕꓴ ꓪ ꓡꓰ ꓢꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿